ꓝꓲ ꓓꓴ 26 ꓕꓱ 14 ꓝꓲ꓿ ꓥꓪ ꓠꓴꓽ ꓮꓽ ꓙꓵ ꓟꓲ ꓛꓬ ꓗꓪ ꓓꓳꓽ ꓡꓰˍ ꓠꓬ ꓥꓪ ꓔꓯ ꓦꓲ ꓐꓲ ꓣꓳ ꓥꓳꓽ ꓡꓰ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓗꓸ ꓧꓪꓸ ꓡ꓿ ꓗꓸ ꓓꓴ ꓔꓯ ꓑꓬꓽˍ ꓠꓬ ꓠꓴ ꓫꓸ ꓙꓵ ꓓꓴˍ ꓡꓰ ꓥꓳ ꓐꓯ ꓖꓶ ꓡ ꓟ ꓢꓯꓼ ꓑ ꓙꓽꓳ꓿ ꓠꓬꓲ ꓟꓲ ꓕꓱ ꓗꓪ ꓣꓳ ꓙꓻ ꓡꓯꓽ ꓘꓳ ꓠꓲꓹ ꓫꓵˍ ꓟ ꓠꓬ ꓗꓸ ꓓꓴ ꓔꓯ ꓑꓬꓽˍ ꓠꓬ ꓫꓸ ꓙꓵ ꓓꓴ ꓥ꓿ ꓗꓸ ꓓꓴ ꓐꓯˍ ꓟ ꓠꓬ ꓐꓽ ꓥꓶ ꓮꓸ ꓕꓽ ꓛꓱꓹ ꓮꓸ ꓕꓽ ꓛꓱꓽ ꓟ ꓕꓱ ꓡꓱ ꓞꓯꓹ ꓞꓯꓹ ꓔꓶ ꓮꓸ ꓕꓽ ꓪꓴꓸ ꓟ ꓔꓯ ꓑꓰꓽ ꓥꓳ ꓐꓯ ꓠꓬ ꓮꓸ ꓕꓽ ꓛꓱꓽ ꓟ ꓡꓲ ꓟꓽ ꓗꓷ ꓠꓻ ꓖꓴ ꓟꓽ ꓠꓻ꓿ ꓐꓽ ꓥꓶ ꓔꓯ ꓑꓰꓽ ꓖꓶˍ ꓟꓲ ꓮ ꓡꓲ ꓟꓽ ꓗꓷ ꓐꓽ ꓥꓶ ꓟ ꓠꓬ ꓣꓳ ꓔꓲ ꓑꓰꓽ ꓢꓴ ꓟ ꓗꓪ ꓗꓸ ꓢꓶ ꓡꓰ ꓟ ꓓꓰꓽ ꓔꓲ ꓥ ꓪ꓿ ꓖꓳ ꓡꓱ ꓠꓬꓲ ꓗꓸ ꓓꓴ ꓔꓯ ꓑꓰꓽ ꓠꓬ ꓠꓴ ꓫꓸ ꓙꓵ ꓓꓴ ꓟ ꓓꓰꓽ ꓥꓳ꓾ ꓕꓽ ꓑꓰꓹ ꓗꓹ ꓠꓬ ꓠꓴ ꓧꓶꓽˍ ꓟ ꓓꓰꓽ ꓥꓳ ꓐꓯˍ ꓟ ꓢꓳ-ꓡꓳ ꓔꓯ ꓬꓰ-ꓢꓴ ꓡꓰ ꓪꓴꓸ ꓡꓰ ꓟꓸ ꓪꓴꓽ ꓡ ꓥ ꓐꓯ ꓓꓴ ꓟ ꓔꓯ ꓗꓪ ꓬꓲ ꓕꓱ ꓗꓪ ꓠꓽ ꓠꓲ ꓐꓯ ꓟꓴ ꓘꓶꓽ ꓝꓲꓸ ꓗꓪ ꓬꓲ ꓠꓲ ꓥ ꓕꓱ ꓡꓰ ꓕꓱ ꓡꓰ ꓔ ꓢꓲ ꓕꓱ ꓡꓰ ꓒꓬꓱꓼ ꓡꓳ ꓫꓵꓽ ꓥ ꓐꓯˍ ꓟ ꓬꓲ ꓖꓳ ꓡꓱ ꓚ ꓟꓲꓽ ꓟ ꓚ ꓟꓸ ꓠꓬꓲ ꓪꓴꓸ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓗꓸ ꓓꓴ ꓔꓯ ꓑꓰꓹ ꓠꓬ ꓫꓸ ꓙꓵ ꓡꓰˍ ꓥ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓚꓰꓼ ꓢꓴ ꓪꓴ-ꓢ ꓔꓯ ꓔꓳꓹˍ ꓠꓬ ꓮ ꓡꓲ ꓥ ꓟꓲ ꓫꓸ ꓙꓵ ꓡꓰ ꓓꓴ ꓥ꓿ ꓚꓰꓼ ꓢꓴ ꓪꓴ-ꓢ ꓐꓯ ꓘꓶ ꓟꓽ ꓠ ꓠꓹ ꓠꓬ ꓮ ꓡꓲ ꓥ ꓟꓲ ꓠꓻ ꓡꓰ ꓓꓴ ꓕꓲ ꓔꓲ ꓥ ꓐꓯ ꓓꓴ ꓟ ꓔꓯ ꓢꓲ ꓣꓳ ꓢꓯꓼ ꓖꓶ ꓡꓯꓽ ꓘꓳ ꓓꓴ ꓥ ꓪ꓿ ꓦꓲ-ꓐꓬꓱ ꓕꓳ ꓶ 10 ꓕꓱ 31 ꓝꓲꓸ ꓠꓯꓸꓼ ꓗꓪ ꓡꓳꓸ ꓠꓬꓹ ꓕꓯ ꓕꓱ ꓡꓱ ꓡꓳꓸ ꓟꓴ ꓓꓻ ꓡꓳ꓿ ꓢꓯꓸ ꓔꓬ ꓟ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰˍ ꓠꓬ ꓙꓳ ꓦꓲꓸ ꓓꓴ ꓓꓽ ꓟ ꓥ ꓪ꓿ ꓮ ꓡꓲ ꓥ ꓡꓰ ꓥ ꓪꓴ-ꓢ ꓡꓯꓼ ꓒꓯꓹ ꓗꓪ ꓞꓰꓻ ꓓꓵꓽ ꓡꓰˍ ꓠꓬ ꓙꓳ ꓦꓲꓸ ꓓꓴ ꓓꓽ ꓟ ꓥ꓿ ꓡꓲ ꓗꓷ ꓟꓽ ꓓ꓿ ꓦꓯꓹ ꓑꓶꓽ ꓟ ꓠꓬ ꓪꓽ ꓡꓰ ꓪꓽ ꓠꓬꓲ ꓞꓳ ꓤ ꓠꓲ ꓟꓽ ꓣꓳ ꓟꓶ ꓕꓽ ꓠꓽ ꓬꓲ ꓠꓽ ꓟꓴꓽ ꓗꓪ ꓔꓶ ꓠꓲ ꓢꓲ ꓜꓻ ꓓꓯ ꓠꓲ ꓮꓸ ꓓꓲꓽ ꓓꓯ ꓗꓴꓸ ꓥ꓿ ꓖꓳ ꓡꓱ ꓥ ꓟꓲ ꓗꓹ ꓬꓲ ꓗꓷ ꓝꓲꓸ ꓟ ꓗꓪ ꓕꓱ ꓡꓱ ꓠꓲꓸ ꓟꓶ ꓡꓰ ꓕꓽ ꓠꓽ ꓑꓲꓽ ꓡꓲ ꓤ ꓑꓲꓽ ꓡꓲ ꓠꓬ ꓧꓳꓽ ꓡꓰ ꓮꓽ ꓔꓳ ꓧꓳꓽ ꓗꓹ ꓞꓳ ꓤ ꓡꓯꓼ ꓒꓯꓹ ꓗꓪ ꓐꓰ ꓡꓲ ꓖꓶ ꓟꓽ ꓓ꓿ ꓣꓳ ꓠꓲꓹ ꓟꓽ ꓩꓴ ꓗꓷ ꓠꓬ ꓬꓲ ꓟꓽ ꓡꓲ ꓡꓳ꓿ ꓧꓳꓽ ꓡꓲ ꓟꓽ ꓘꓴ ꓬꓲ ꓮꓽ ꓕꓲ ꓠꓶꓸ ꓮꓽ ꓔꓳ ꓬꓰ꓿ ꓠꓬꓲꓸ ꓟꓲ ꓟꓲ ꓠꓯ ꓞꓳ ꓤ ꓥ ꓟꓲ ꓖꓳ ꓡꓱ ꓥꓳ꓿ ꓮ ꓠꓬ ꓜꓽ ꓡꓰ ꓜꓽ ꓘꓹ ꓮ ꓠꓬ ꓢꓯꓼ ꓡꓰ ꓢꓯꓼ ꓪꓴ-ꓢ ꓠꓲ ꓔꓵꓹ ꓕꓲ ꓦ ꓡ ꓥꓳ ꓐꓯ ꓠꓲ ꓑꓲꓽ ꓡꓲ ꓑꓲꓽ ꓡꓲ ꓝꓲ ꓝꓲ ꓮ ꓡꓲ ꓬꓰ ꓟꓽ ꓠ ꓓꓴ ꓟ ꓥ ꓪ꓿ ꓢꓯꓸ ꓔꓬ ꓟ ꓪꓴ-ꓢ ꓦꓶꓻ ꓠꓲꓹ ꓡꓯꓼ ꓒꓯꓹ ꓗꓪ ꓠꓬꓹ ꓟꓶ ꓡꓰ ꓠꓬ ꓞꓰꓻ ꓓꓵꓽ ꓡꓰ ꓠꓬ ꓙꓳ ꓦꓲꓸ ꓓꓴ ꓓꓽ ꓟ ꓥ ꓐꓰ ꓦꓲ-ꓐꓬꓱ 10 ꓕꓱ 31 ꓝꓲꓸ ꓗꓪ ꓐꓯˍ ꓟ ꓠꓬ ꓚꓵ ꓚꓵ ꓥ ꓡꓳ꓿ ꓮꓽ ꓠꓱ ꓟꓶꓽ ꓠꓱ ꓕꓽ ꓗꓸ ꓓꓴ ꓔꓯ ꓑꓰꓹ ꓢꓴ꓾ ꓗꓸ ꓓꓴ ꓔꓯ ꓑꓰꓹ ꓠꓬ ꓠꓴ ꓠꓻ ꓡꓰ ꓥꓳ ꓐꓯ ꓕꓯ ꓠꓬ ꓝꓲ ꓓꓴ ꓒꓳ-ꓡꓳ ꓠꓬ ꓬꓰ-ꓢꓴ ꓔꓯ ꓑꓰꓹ ꓡꓰꓳ ꓬꓰ ꓠꓯ ꓥ꓿ ꓬꓰ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓗꓸ ꓧꓪ ꓢꓲ ꓞꓳꓹ ꓠꓬꓲ ꓓꓶꓽ ꓠꓬꓲ ꓬꓰ ꓕꓯ ꓠꓴ ꓠꓯꓼ ꓠꓯꓼ ꓮꓸ ꓫꓵ ꓠꓲ ꓗꓸ ꓓꓴ ꓟ ꓔꓯ ꓙꓳ ꓙꓳ ꓑꓰꓹ ꓠꓬ ꓥ꓿ ꓠꓴ ꓟꓽ ꓫꓸ ꓙꓵ ꓡ ꓚꓵ ꓫꓬꓼ ꓥ ꓐꓯ ꓓꓴ ꓟ ꓐꓯˍ ꓟ ꓡꓰ ꓐꓰ ꓮꓽ ꓠꓱ ꓗꓪ ꓟ ꓡ ꓞꓳ ꓐꓴ ꓥ ꓟꓲ ꓗꓸ ꓓꓴ ꓔꓯ ꓑꓰꓹ ꓢꓴ ꓔꓯ ꓟꓳꓸ ꓡꓳꓸ ꓟꓳˍ ꓕꓯ ꓕꓱ ꓡꓱ ꓡꓳꓸ ꓟꓳ ꓓ ꓥ꓿ ꓓ-ꓠꓲ-ꓡꓲ ꓕꓳ ꓶ 6 ꓕꓱ 6 ꓝꓲꓸ 7 ꓝꓲꓸ ꓗꓪ ꓡꓳꓸ ꓠꓬ ꓕꓯ ꓐ-ꓐꓲ-ꓡꓶ ꓗꓪ ꓟ ꓢꓲꓽ ꓒ ꓓꓽ ꓟ ꓐꓴ ꓠꓬ ꓪ ꓔꓲ ꓠꓯꓸ ꓗꓪ ꓢꓲꓽ ꓒ ꓐꓴ ꓠꓬ ꓖꓪ ꓙꓱ ꓡꓯꓽ ꓘꓳ ꓢꓲ ꓠꓲ ꓮ ꓡꓲ ꓬꓰˍ ꓥ ꓐꓯ ꓕꓯ ꓠꓬ ꓓ-ꓠꓲ-ꓡꓲ ꓔꓯ ꓫꓵꓻ ꓝꓲ ꓠꓹ ꓟ ꓐꓱ ꓡꓽ ꓢꓯꓹ ꓐꓱ ꓗꓪ ꓓꓵꓽ ꓝꓲ ꓠꓹ ꓟ ꓐꓱ ꓚꓴꓽ ꓬꓲꓹ ꓓꓽ ꓟ ꓓꓶꓽ ꓢꓲ ꓠꓬꓲ 30 ꓠꓬꓲ ꓟ ꓬꓲ ꓘꓴꓽ ꓗꓪ ꓠꓬ ꓪ ꓔꓲ ꓓꓻ ꓣꓳ ꓢꓷꓸ ꓔꓯꓹ ꓓꓰꓽ ꓪꓴꓸ ꓓꓵ ꓕꓱ ꓠꓹ ꓟ ꓙꓵꓽ ꓗ ꓕꓲ ꓟ ꓔꓶ ꓡꓯ ꓪ ꓔꓲꓳ꓿ ꓪꓴꓸ ꓕꓽ ꓠꓬ ꓜꓳꓽ ꓡ ꓠꓹ ꓥ ꓣꓳ ꓗꓴꓷꓼ ꓗꓪ ꓠꓴ ꓔꓯ ꓒꓵꓽ ꓡ ꓥꓳ ꓐꓯ ꓠꓴ ꓟ ꓕꓱ ꓡꓱ ꓐꓯ ꓕꓯ ꓪ ꓔꓲ ꓠꓲ ꓥ ꓟꓲ ꓮꓯ ꓥ ꓡꓯꓼ ꓠꓬꓲ ꓔꓱꓹ ꓓꓴ ꓟ ꓐꓯ ꓢꓲ ꓡꓯꓽ ꓘꓪ ꓩꓴ ꓕꓽ ꓪꓴꓸ ꓡꓰ ꓔꓶ ꓗꓷꓳ꓿ ꓬꓲ ꓪꓽ ꓔꓶꓸˍ ꓟ ꓠꓬ ꓬꓲ ꓪꓽ ꓑꓰꓽˍ ꓟ ꓠꓬ ꓬꓲ ꓪꓽ ꓟꓶꓽ ꓡꓰ ꓝꓲ ꓠꓲꓹ ꓫꓵˍ ꓟ ꓠꓬ ꓪꓴ-ꓢ ꓬꓲ ꓤ ꓓ-ꓠꓲ-ꓡꓲ ꓔꓯ ꓟꓶꓽ ꓡꓰ ꓝꓲ ꓠꓲꓹ ꓫꓵˍ ꓟ ꓑꓶꓸ ꓓꓴ ꓓ-ꓠꓲ-ꓡꓲ ꓠꓬ ꓞꓲ ꓣꓳˍ ꓕꓯ ꓡꓰ ꓪꓴ-ꓢ ꓔꓯ ꓙꓳ ꓒꓵꓽ ꓢꓴ ꓥ ꓢꓲ ꓪ ꓔꓲ ꓤ ꓫꓵꓽ ꓟꓽ ꓜꓽ ꓗꓪ ꓛꓲ ꓪꓴ-ꓢ ꓔꓯ ꓙꓳ ꓒꓵꓽ ꓔꓬ ꓢꓴ ꓓ-ꓠꓲ-ꓡꓲ ꓥ ꓪ꓿ ꓗꓸ ꓠꓯꓸ ꓞꓳ ꓟꓳꓽ ꓗ ꓡ ꓕꓯ ꓥ ꓟꓲ ꓬꓲ ꓖꓳ ꓡꓱ ꓬꓲ ꓪꓽ ꓙꓵꓽ ꓪ ꓙꓳ ꓢꓴ ꓢꓲꓽ ꓒ ꓓꓽ ꓟ ꓞꓳ ꓪꓴꓽ ꓞꓳ ꓟ ꓕꓲ ꓜꓴ ꓟ ꓠꓲ ꓖꓳ ꓟ ꓔꓬ ꓔ ꓑꓳꓸ ꓠꓬ ꓣꓳ ꓮꓸ ꓫꓵ ꓟꓲ ꓠꓲꓹ ꓬꓰ ꓟꓽ ꓠ ꓣꓳ ꓠꓯꓹ ꓠꓯꓸ ꓘꓳ ꓕꓲ ꓥ ꓖꓳ ꓣꓳ ꓟ ꓟꓶꓽ ꓩꓴ ꓠ ꓔ ꓥ ꓐꓯ ꓢꓲ ꓚꓴꓽ ꓬꓲꓹ ꓓꓶꓽ ꓡ ꓕꓯ ꓡꓽ ꓟ ꓐꓱ ꓗꓪ ꓡꓳ ꓠꓹ ꓟ ꓚꓴꓽ ꓬꓲꓹ ꓓꓶꓽ ꓪ꓿ ꓬꓲ ꓦ ꓡꓱ ꓚꓱꓽ ꓗꓪ ꓐꓰ ꓟꓽ ꓥ ꓠꓬ ꓮꓽ ꓟ ꓟꓲ ꓬꓲ ꓔꓯ ꓘꓶꓻ ꓡꓶꓽ ꓟꓽ ꓐ ꓡ ꓟ ꓑꓶꓸ ꓓꓴ ꓦ ꓡꓱ ꓚꓱꓽ ꓟ ꓔꓯ ꓔꓳꓹ ꓥꓳꓽ ꓟ ꓬꓰ ꓡꓯ ꓐꓯ ꓢꓲ ꓠꓲ ꓕꓱ ꓡꓱ ꓚꓴꓽ ꓬꓲꓹ ꓟ ꓓꓶꓽ ꓕ ꓗꓹ ꓠꓯ ꓪꓴ-ꓢ ꓠꓲ ꓬꓲ ꓤ ꓬꓲ ꓠꓱ ꓔꓯ ꓑꓰꓹ ꓔ ꓕꓽ ꓠꓬ ꓮꓸ ꓫꓵ ꓥꓳ ꓥ꓿ ꓥ ꓔꓯ ꓕꓲ ꓠꓬ ꓔꓲ ꓑꓰꓹ ꓠꓲꓹ ꓫꓵˍ ꓥ ꓐꓯ ꓓꓴ ꓟ ꓕꓱ ꓡꓱ ꓐꓯ ꓡ ꓕꓯ ꓓ-ꓠꓲ-ꓡꓲ 6 ꓕꓱ 24 ꓝꓲꓸ ꓗꓪ ꓖꓳ ꓡꓱ ꓠꓬ ꓪ ꓔꓲ ꓕꓵꓼ ꓪ ꓗꓪ ꓐꓰ ꓓ-ꓠꓲ-ꓡꓲ ꓔꓯ ꓓꓰ ꓢꓴ ꓖꓳ ꓕꓲ ꓧꓳꓽ ꓟ ꓔꓯ ꓧꓳꓽ ꓔꓯꓹ ꓡ ꓢꓲ ꓬꓲ ꓪꓽˍ ꓐꓰ ꓬꓲ ꓪꓽ ꓤ ꓟꓶ ꓤ ꓠꓱ ꓐꓴ ꓔꓯ ꓡꓽ ꓢꓯꓹ ꓐꓱ ꓗꓪ ꓡꓳ ꓧꓳꓽ ꓗꓷˍ ꓠꓬ ꓐꓱ ꓓꓴꓽ ꓓꓳꓻ ꓓꓰ ꓗꓪ ꓟꓽ ꓞꓰꓻ ꓛꓵꓸ ꓕꓯ ꓡꓰ ꓡꓽ ꓢꓯꓹ ꓡꓰ ꓬꓲ ꓪꓽ ꓪꓴꓽ ꓔꓴ ꓮꓽ ꓙꓵ ꓘꓳꓼ ꓧꓶꓽ ꓗꓷꓳ ꓙꓳ꓿ ꓗꓸ ꓓꓴ ꓔꓯ ꓑꓰꓹ ꓠꓬ ꓠꓴ ꓠꓻ ꓡꓰˍ ꓥꓳ ꓐꓯˍ ꓟ ꓠꓬ ꓪꓴ-ꓢ ꓬꓲ ꓤ ꓬꓲ ꓠꓱ ꓔꓯ ꓟꓶꓽ ꓡꓰ ꓠꓹ ꓟ ꓚꓴꓽ ꓬꓲꓹ ꓓꓶꓽˍ ꓠꓬ ꓠꓴ ꓠꓻ ꓡꓰˍ ꓥꓳ ꓐꓯˍ ꓟ ꓬꓲ ꓟꓸ ꓟꓲꓽ ꓟ ꓕꓱ ꓡꓱ ꓡꓻ ꓫꓬꓹ ꓐꓷ꓿ ꓖꓳ ꓕꓯ ꓓ-ꓠꓲꓽ-ꓡꓲ ꓔꓯ ꓠꓻ ꓡꓰ ꓠꓹ ꓟ ꓚꓴꓽ ꓬꓲꓹ ꓓꓶꓽˍ ꓕꓯ ꓬꓲ ꓪꓽ ꓤ ꓠꓱ ꓡꓰ ꓫꓵꓻ ꓖꓴ ꓡꓰ꓾ ꓖꓳ ꓕꓯ ꓬꓲ ꓦꓲ ꓢꓲ ꓟ ꓡꓰ ꓫꓵꓻ ꓖꓴ ꓡꓰ꓾ ꓬꓲ ꓦꓲ ꓢꓲ ꓒꓽ ꓓ-ꓠꓲꓽ-ꓡꓲ ꓕꓲ ꓣꓳ ꓔꓯ ꓕꓲ ꓚꓴꓽ ꓬꓲꓹ ꓓꓶꓽ ꓢꓲ ꓟꓶꓽ ꓬꓲ ꓝꓲ ꓓꓴ ꓬꓰˍ ꓟ ꓠꓽ ꓠꓲ ꓤ ꓠꓱ ꓞꓳ ꓟꓳꓽ ꓮꓽ ꓙꓵ ꓕꓲ ꓦꓲ ꓕꓲ ꓑꓱꓺ ꓒꓬꓺ ꓮꓽ ꓙꓵ ꓟ ꓠꓬ ꓡꓽ ꓟ ꓐꓱ ꓗꓪ ꓡꓳ ꓩꓴ ꓗꓪ ꓛꓲ ꓟꓲꓽ ꓓꓽ ꓟ ꓒꓬꓱꓼ ꓡꓳ꓿ ꓖꓳ ꓡꓱ ꓠꓬꓲ ꓪꓴ-ꓢ ꓔꓯ ꓠꓬ ꓮꓽ ꓔꓳ ꓠꓬ ꓗꓽ ꓠꓬꓲ ꓟꓽ ꓧ꓾ ꓪꓴ-ꓢ ꓔꓯ ꓠꓬ ꓮꓽ ꓔꓳ ꓠꓬ ꓡꓲꓽ ꓟꓽ ꓓ ꓐꓯˍ ꓟ ꓠꓬ ꓕꓱ ꓗꓪ ꓐꓰ ꓢꓷꓸ ꓡꓰ ꓓꓻ ꓡꓳ꓿ ꓖꓳ ꓟ ꓡꓰ ꓐꓰ ꓠꓱꓸ ꓐꓯꓼ ꓥ ꓟꓲ ꓮꓽ ꓟꓬꓹ ꓙꓳˍ ꓥ꓿ ꓪꓴ-ꓢ ꓔꓯ ꓡꓲꓽ ꓢꓴ ꓔꓯ ꓟꓳꓻ ꓡꓳꓸ ꓠꓬ ꓕꓯ ꓮ ꓠꓱ ꓗꓪ ꓟ ꓞꓳ ꓟꓳꓽ ꓒ ꓱꓸ-ꓢꓲ-ꓕꓱ ꓕꓳ ꓶ 5 ꓕꓱ 14 ꓝꓲꓸ ꓗꓪ ꓡꓳꓸ ꓠꓬ ꓕꓯ ꓧ ꓟꓶ ꓠꓶ ꓐꓯˍ ꓟ ꓕꓱ ꓕꓲ ꓣꓳ ꓠꓬ ꓞꓳ ꓟꓳꓽ ꓒ ꓟ ꓔꓯ ꓮꓽ ꓘꓶꓸ ꓠꓲꓹ ꓜꓳˍ ꓥ꓿ ꓞꓳ ꓟꓳꓽ ꓒ ꓠꓬ ꓟ-ꓓꓱ-ꓘꓶ ꓕꓱ ꓡꓱ ꓐꓯˍ ꓐꓷ꓿ ꓟ-ꓓꓱ-ꓘꓶ ꓔꓯ ꓟꓶꓽ ꓬꓲ ꓝꓲ ꓠꓹ ꓟ 50 ꓛꓬꓼ ꓟꓴˍ ꓟ ꓘꓶꓽ ꓛꓲ ꓬꓲꓻ ꓘꓴ ꓕꓲ ꓕꓷꓹ ꓞꓳ ꓪ ꓡꓰ ꓪ꓿ ꓖꓳ ꓡꓱ ꓞꓳ ꓗꓷ ꓕꓯ ꓱꓸ-ꓢꓲ-ꓕꓱ ꓕꓳ ꓶ 7 ꓕꓱ 10 ꓝꓲꓸ ꓗꓪ ꓠꓬ ꓪꓴꓸ ꓡꓰ ꓐꓳ ꓔ ꓥ꓿ ꓧ ꓟꓶ ꓠꓶ ꓬꓲ ꓤ 10 ꓣꓳ ꓙꓳˍ ꓐꓷ꓿ 10 ꓣꓳ ꓟ ꓔꓯ ꓥ ꓟꓲ ꓘꓶꓽ ꓛꓲ ꓬꓲꓻ ꓘꓴ ꓗꓪ ꓥꓳ ꓗꓷꓳ꓿ ꓬꓲ ꓐꓹ ꓐ ꓟꓲ ꓥꓳ ꓢꓰꓽ ꓗꓷꓳ꓿ ꓬꓲ ꓤ 10 ꓣꓳˍ ꓟꓲ ꓥꓳ ꓢꓰꓽ ꓗꓷꓳ꓿ ꓮꓸ ꓫꓵ ꓪꓴꓸ ꓠꓬꓲ ꓥ ꓡ꓿ ꓪꓴ-ꓢ ꓬꓲ ꓤ ꓠꓱ ꓬꓲ ꓔꓯ ꓙꓳ ꓒꓵꓽ ꓢꓴ ꓪ ꓔꓲ ꓵ ꓧ ꓫꓴ ꓔꓯ ꓣꓱꓽ ꓙ ꓢꓴ ꓗꓹ ꓘꓶꓽ ꓦꓴ ꓠꓬꓹ ꓢꓴ ꓟ-ꓓꓱ-ꓘꓶ ꓟꓬ ꓟ ꓞꓳ ꓟꓳꓽ ꓒ ꓕꓱ ꓟ ꓧ ꓟꓶ ꓠꓶ ꓠꓬ ꓪ ꓔꓲ ꓠꓯꓸ ꓗꓪ ꓓꓽ ꓠꓬꓲ ꓥ ꓟ ꓑꓶꓸ ꓓꓴ ꓬꓲ ꓔꓯ ꓪꓴꓸ ꓓꓵ ꓟꓽ ꓕꓵꓼ ꓟ ꓑꓶꓸ ꓓꓴ ꓬꓲ ꓔꓯ ꓟꓶꓽ ꓬꓲ ꓝꓲ ꓠꓹ ꓟ 50 ꓛꓬꓼ ꓟꓴˍ ꓟ ꓘꓶꓽ ꓛꓲ ꓬꓲꓻ ꓘꓴ ꓞꓳ ꓪ ꓡꓰ ꓕꓯ ꓗꓹ ꓠꓯꓸ ꓪꓴ-ꓢ ꓡꓰ ꓑ ꓡꓽ ꓡ ꓢꓲ ꓠꓴ ꓮꓸ ꓫꓵ ꓥ ꓔꓯ ꓑꓲꓹ꓾ ꓠꓴ ꓥ ꓔꓯ ꓑꓲꓹ ꓧꓪꓸ ꓘꓴꓻ ꓚꓲ ꓫꓬꓹ ꓥ ꓜꓻ ꓠꓬꓲ ꓟꓵ ꓐꓯ ꓢꓲ ꓠꓲ ꓪꓴ-ꓢ ꓡꓰ ꓑ ꓪꓴ ꓡ ꓕꓯ ꓪ ꓔꓲ ꓟꓽ ꓬꓲꓼ ꓟꓶ ꓟꓬ ꓩꓴ ꓡꓰ ꓝꓲ ꓢꓲ ꓠꓲ ꓪ ꓔꓲ ꓔꓯ ꓢꓯꓼ ꓟꓬ ꓚꓬꓴ ꓙ ꓢꓴ ꓞꓳ ꓟꓳꓽ ꓒ ꓟ-ꓓꓱ-ꓘꓶ ꓟ ꓔꓯ ꓟꓬꓱ ꓓꓳꓽ ꓖꓶ ꓠꓹ ꓟ ꓪꓴꓸ ꓡꓰ ꓟꓲꓽ ꓟ ꓬꓲ ꓔꓴ ꓡ꓿ ꓕꓲ ꓫꓵꓽ ꓗꓸ ꓠꓯꓸ ꓕꓲ ꓫꓵꓽ ꓬꓲ ꓔꓴ ꓡ ꓕꓯ ꓮ ꓡꓲ ꓬꓰ ꓡꓰ ꓐꓯ ꓐꓯ ꓕꓯ ꓬꓲ ꓠꓲ ꓞꓳ ꓦ ꓟ ꓘꓶꓽ ꓛꓲ ꓬꓲꓻ ꓘꓴ ꓗꓪ ꓬꓲ ꓔꓯ ꓥꓳ ꓢꓰꓼ ꓡꓯ ꓐꓰ ꓬꓲ ꓪꓽ ꓕꓱ ꓡꓱ ꓗꓪ ꓙꓱ ꓡꓯꓽ ꓧꓪ ꓥ꓿ ꓗꓴꓸ ꓠꓬ ꓡꓲ ꓥ ꓟꓲ ꓢꓴ ꓔꓯ ꓕꓱ ꓡꓱ ꓐꓰ ꓫꓸ ꓙꓵ ꓡꓰ ꓝꓲ꓾ ꓪꓴ-ꓢ ꓤ ꓠꓱ ꓔꓯ ꓕꓱ ꓡꓱ ꓘꓶꓻ ꓙꓵ ꓡꓰ ꓝꓲ꓾ ꓕꓱ ꓡꓱ ꓒꓬꓱꓽ ꓝꓲ꓾ ꓠꓬꓲ ꓡꓱ ꓒꓬꓱꓽ ꓝꓲ ꓐꓰ ꓚꓴꓽ ꓬꓲꓹ ꓓꓶꓽ ꓢꓴ ꓥ ꓕ ꓑꓳꓸ ꓠꓬ ꓪꓴ-ꓢ ꓔꓯ ꓑꓲꓽˍ ꓟ꓾ ꓪꓴ-ꓢ ꓬꓲ ꓤ ꓬꓲ ꓠꓱ ꓔꓯ ꓗꓸ ꓧꓪ ꓕꓯ ꓪꓴ-ꓢ ꓔꓯ ꓗꓸ ꓧꓪ ꓟ ꓬꓲ ꓤ ꓬꓲ ꓠꓱ ꓔꓯ ꓘꓳ ꓣꓴˍ ꓠꓬ ꓪꓴ-ꓢ ꓔꓯ ꓘꓳ ꓣꓴˍ ꓟ ꓬꓲ ꓟꓸ ꓟꓲ ꓕꓱ ꓡꓱ ꓙꓰ ꓪꓴꓸ ꓫꓵꓽ ꓥ ꓐꓷ ꓐꓰ ꓢꓷ ꓪ ꓓꓻˍ ꓡꓳ꓿ ꓠꓬꓲ ꓟꓲ ꓟꓲ ꓠꓯ ꓞꓳ ꓤ ꓪꓽ ꓤ ꓐꓴ ꓠꓬ ꓟꓽ ꓢꓷꓸ ꓟ ꓑꓶꓸ ꓓꓴ ꓚꓰꓼ ꓢꓴ ꓪꓴ-ꓢ ꓔꓯ ꓟꓽ ꓢꓷꓸ ꓕꓯ ꓕꓱ ꓡꓱ ꓑꓲꓹ ꓔꓬ ꓢꓴ ꓮꓸ ꓫꓵˍ ꓟꓲ ꓐꓯ ꓖꓴ ꓟꓽ ꓓ꓿ ꓖꓳ ꓡꓱ ꓑꓲꓹ ꓠꓬ ꓚꓲꓸ ꓛꓬ ꓠꓻ ꓡꓰ ꓓꓴˍ ꓓꓰꓽ ꓥ ꓪ꓿ ꓮ ꓡꓲ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓪꓴ-ꓢ ꓕꓳ ꓶ ꓗꓪ ꓪꓴ-ꓢ ꓤ ꓠꓱ ꓐꓴ ꓞꓳ ꓙꓳ ꓚꓱꓹ꓾ ꓢꓲꓽ ꓫꓬ ꓕꓳ ꓶ ꓗꓪ ꓣꓳ ꓔꓯ ꓟꓸ ꓔ ꓟ ꓐꓯ ꓘꓶ꓾ ꓫꓸ ꓕꓱˍ ꓟ ꓗꓪ ꓙ ꓟꓳ ꓚꓱꓹ꓾ ꓓꓵꓽ ꓙˍ ꓟ ꓗꓪ ꓛꓳ ꓫꓱꓽ ꓚꓱꓹ꓾ ꓠꓲꓹ ꓟ ꓠꓯꓸꓼ ꓗꓪ ꓛꓳꓽ ꓒꓯꓹ ꓐꓰ ꓙꓻ ꓡꓯꓽ ꓘꓳˍ ꓟ ꓗꓪ ꓪꓽ ꓡꓯꓽ ꓘꓳ ꓚꓱꓹ꓾ ꓬꓲ ꓫꓵꓹ ꓬꓲ ꓙꓵꓽ ꓢꓲꓽ ꓫꓬ ꓕꓳ ꓶ ꓗꓪ ꓠꓲꓹ ꓟ ꓵ ꓣꓱꓽ ꓢꓲ ꓠꓲꓹ ꓟ ꓠꓴꓽ ꓢꓲ ꓠꓲ ꓛꓳꓽ ꓒꓯꓹ ꓐꓰ ꓕꓲ ꓠꓲꓹ ꓕꓲ ꓪꓽ ꓧꓳꓹ ꓡꓯꓽ ꓧꓳ꓾ ꓪꓽ ꓡꓯꓽ ꓧꓳ꓾ ꓜꓳꓽ ꓡꓯꓽ ꓧꓳ꓿ ꓠꓴ ꓮ ꓡꓲ ꓕꓲ ꓣꓳ ꓥ ꓟꓲ ꓙꓲ-ꓢꓴ ꓬꓲ ꓗꓳ ꓓꓱꓽ ꓗꓪ ꓥ꓾ ꓙꓲ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴˍ ꓡꓰ ꓥ꓿ ꓖ-ꓡ-ꓕꓲ-ꓬ ꓕꓳ ꓶ 3 ꓕꓱ 28 ꓝꓲꓸ ꓗꓪ ꓐꓯˍ ꓟ ꓡꓰ ꓐꓰ ꓙꓲ-ꓢꓴ ꓠꓯꓸꓼ ꓗꓪ ꓠꓽ ꓦꓲ-ꓡꓲ-ꓡ ꓞꓳ꓾ ꓬꓴ-ꓔ ꓡ ꓞꓳ꓾ ꓚꓳ ꓑꓸ ꓚꓳ ꓪꓴꓸ ꓤ ꓟꓶ ꓤ ꓞꓳ ꓑꓸ ꓤ ꓟꓽ ꓐꓱ ꓪ꓿ ꓮꓽ ꓙꓵ ꓡꓱꓸ ꓠꓬ ꓕꓲ ꓡꓲꓸ ꓟ ꓠꓲꓹ ꓟ ꓕꓲ ꓡꓲꓸ꓿ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ꓾ ꓕꓲ ꓠꓲꓹ ꓕꓲ ꓪꓺꓼ ꓧꓳꓹ ꓡꓯꓽ ꓘꓳ꓾ ꓠꓴ ꓡꓰ ꓥꓪ ꓐꓱ ꓶ ꓓꓵꓽ ꓙꓽ꓾ ꓥꓪ ꓡꓰ ꓠꓴ ꓐꓱ ꓶ ꓓꓵꓽ ꓙꓽ ꓙ ꓢꓲ ꓕꓲ ꓗꓳꓹ ꓓꓵꓽ ꓗꓪ ꓟ ꓡꓯꓼ ꓗꓸ ꓐꓴˍ ꓡꓰ ꓐꓰ ꓜꓯꓻ ꓜꓳꓽ ꓡꓰ ꓢꓲ ꓠꓲ ꓠꓲꓹ ꓟ ꓟꓽ ꓢ ꓓꓴ ꓕꓲ ꓣꓳˍ ꓟꓲ ꓕꓽ ꓙꓳ ꓝꓲ ꓐꓯˍ ꓟ ꓬꓲ ꓟꓸ ꓟꓲꓽ ꓥ ꓪ꓿ ꓠꓬꓲꓸ ꓟꓲ ꓣꓳ ꓢꓯꓸ ꓔꓬ ꓕꓯ ꓠꓬ ꓠꓴ ꓡꓰ ꓥ ꓔꓯ ꓗꓹ ꓛꓲ꓾ ꓥ ꓡꓰ ꓠꓴ ꓔꓯ ꓗꓹ ꓛꓲ ꓢꓲ ꓠꓲ ꓪꓴ-ꓢ ꓤ ꓠꓱ ꓐꓴ ꓠꓬ ꓕꓲ ꓠꓲꓹ ꓕꓲ ꓪꓺꓼ ꓕꓱ ꓡꓱ ꓕꓲ ꓗꓳꓹ ꓓꓵꓽ ꓗꓪ ꓟ ꓡꓯꓼ ꓗꓸ ꓡꓯꓼ ꓟꓲ ꓐꓴ ꓡꓯꓼ ꓗꓸ ꓐꓯ ꓥ ꓟꓲ ꓢꓷꓸˍ ꓟ ꓐꓰ ꓗꓴꓸˍ ꓟ ꓐꓰ ꓐ ꓡ ꓟ ꓠꓬ ꓟꓽ ꓫꓱꓸ ꓡꓯꓽ ꓘꓳˍ꓿ ꓣꓳ ꓛꓲ ꓗꓸ ꓡꓯꓼ ꓗꓸ ꓥ ꓟꓲ ꓮꓽ ꓙꓵ ꓥꓳ꓾ ꓠꓸ ꓑꓳ ꓒꓬꓽ ꓮꓸ ꓫꓵ ꓮꓸ ꓫꓵ ꓮꓽ ꓙꓵ ꓥ ꓟꓲ ꓮꓸ ꓫꓸ ꓠꓬꓲ ꓡꓯꓼ ꓒ ꓟ ꓥ ꓟꓲ ꓟꓽ ꓫꓱꓸ ꓡꓯꓽ ꓘꓳˍ꓿ ꓢꓯꓼ ꓙꓳˍ ꓟ ꓐꓰ ꓓꓻˍ ꓟ ꓢꓷꓸˍ ꓟ ꓐꓰ ꓐ ꓡ ꓟ ꓟꓲꓽ ꓐꓬꓱꓼ ꓘꓶ ꓟꓯꓻ ꓐ ꓡ ꓟ ꓟꓲ ꓟꓽ ꓫꓱꓸ ꓡꓯꓽ ꓘꓳˍ꓿ ꓖꓳ ꓡꓱ ꓥ ꓟꓲ ꓮ ꓡꓲ ꓥ ꓡꓯꓸ ꓥ ꓕꓲ ꓠꓲꓹ ꓕꓲ ꓪꓺꓼ ꓣꓱꓽ ꓙ ꓡꓯꓽ ꓘꓳˍ ꓟ ꓠꓲꓹ ꓟ ꓪꓴ-ꓢ ꓡꓰ ꓗꓳ ꓓꓱꓽ ꓕꓲ ꓟ ꓗꓪ ꓔꓯꓺ ꓔ ꓟ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓔꓯ ꓥ ꓟꓲ꓾ ꓮ ꓡꓲ ꓕꓲ ꓣꓳ ꓥ ꓟꓲ ꓠꓲꓹ ꓟ ꓫꓸ ꓖꓴ꓾ ꓠꓲꓹ ꓟ ꓟꓽ ꓢ ꓖꓴ꓾ ꓠꓲꓹ ꓟ ꓠꓯ ꓖꓴ꓾ ꓗꓹ ꓟꓽ ꓛꓵꓽ ꓖꓴ ꓟꓽ ꓙꓳ ꓠꓹ ꓟ ꓪꓴ-ꓢ ꓠꓲꓹ ꓡꓶꓽ ꓠꓬ ꓕꓱ ꓡꓱ ꓥꓳ꓿ ꓖꓳ ꓡꓱ ꓥ ꓟꓲ ꓪꓴ-ꓢ ꓠꓲꓹ ꓡꓶꓽ ꓕꓱ ꓡꓱ ꓫꓵꓽ ꓔꓯ ꓟꓽ ꓚꓳ ꓢꓲ ꓠꓲ ꓪꓴ-ꓢ ꓟꓽ ꓗꓹ ꓛꓲˍ ꓟ꓾ ꓪꓴ-ꓢ ꓟꓽ ꓠꓲꓹ ꓒꓴˍ ꓟ꓾ ꓪꓴ-ꓢ ꓔꓯ ꓗ ꓠꓯ ꓔꓶ ꓠꓲꓹ ꓫꓵˍ ꓟ꓾ ꓒꓳꓹ ꓔꓳꓹ ꓠꓲꓹ ꓫꓵˍ ꓟ꓾ ꓡꓯꓼ ꓧꓹ ꓠꓲꓹ ꓫꓵˍ ꓟ ꓕꓱ ꓡꓱ ꓑ ꓙꓳ ꓡ ꓥꓳ ꓐꓯ ꓠꓬ ꓣꓳ ꓠꓻ ꓡꓰ ꓓꓴˍ ꓓꓰꓽ ꓥ ꓪ꓾ ꓣꓳ ꓫꓸ ꓡꓰ ꓓꓴˍ ꓓꓰꓽ ꓥꓳ꓿ ꓖꓳ ꓡꓱ ꓟꓽ ꓥ꓿ ꓕꓽ ꓠꓽ ꓠꓲ ꓮ ꓡꓲ ꓥ ꓟꓲ ꓣꓳ ꓟꓽ ꓠ ꓡꓰ ꓠꓹ ꓟ ꓐꓱ ꓶ ꓠꓬ ꓪꓴ-ꓢ ꓐꓰ ꓪꓽ ꓡꓰ ꓚꓱꓹ꓾ ꓚꓰꓼ ꓢꓴˍ ꓐꓰ ꓫꓴꓻ ꓡꓰ ꓚꓱꓹ꓾ ꓪꓽ ꓡꓰ ꓚꓱꓹ꓾ ꓜꓯꓻ ꓡꓰ ꓚꓱꓹ ꓕꓱ ꓟ ꓔꓯˍ ꓕꓲ ꓢꓯꓼ ꓕꓵꓼˍ ꓕꓽ ꓠꓬ ꓪꓴ-ꓢ ꓠꓬ ꓣꓳ ꓔꓯ ꓕꓱ ꓡꓱ ꓐꓰ ꓬꓲˍ ꓐꓰ ꓕꓲ ꓪꓺꓼ ꓪꓽ ꓡꓰˍ ꓟ ꓑꓶꓸ ꓓꓴ ꓣꓳ ꓪꓴ-ꓢ ꓕꓲ ꓛꓱꓽ ꓗꓪ ꓦꓬꓼ ꓔꓯ ꓖꓳ ꓕꓲ ꓛꓱꓽ ꓗꓪ ꓠꓬ ꓪꓽ ꓡꓰ ꓪꓽ ꓠꓬꓲ ꓟꓴꓽ ꓗꓪ ꓟꓲ ꓠꓯ ꓚꓰꓼ ꓢꓴ ꓪꓽ ꓠꓬꓲ ꓖꓳ ꓡꓱ ꓢꓴ ꓪꓴ-ꓢ ꓕꓲ ꓛꓱꓽ ꓗꓪ ꓣꓳ ꓔꓬ ꓕꓯ ꓠꓽ ꓠꓲꓹ ꓪꓴꓽ ꓓꓴ ꓗꓹ ꓛꓲ ꓓꓴ ꓦ ꓡꓱ ꓐꓳ ꓓꓴ ꓓꓽ ꓟ ꓕꓱ ꓟ ꓥꓳ꓿ ꓪꓴ-ꓢ ꓠꓯꓸꓼ ꓗꓪ ꓠꓲꓹ ꓪꓴꓽˍ ꓐꓯˍ ꓟ ꓠꓽ ꓠꓲ ꓟꓴꓽ ꓖꓪ ꓕꓳ ꓶ 23 ꓕꓱ ꓗꓪ ꓥ ꓬꓲꓼ ꓧꓳꓽ ꓧꓪꓽ ꓠꓬ ꓮ ꓣꓳ ꓡꓳꓸ ꓒ ꓡꓰ ꓐꓰ ꓟꓳꓼ ꓡꓳ ꓢ ꓘꓪ ꓡꓳꓸ ꓙ ꓢꓴ ꓥ ꓙꓳ꓿ ꓖꓳ ꓡꓱ ꓠꓬꓲ ꓠꓲꓹ ꓪꓴꓽ ꓟꓴ ꓪꓴ ꓟꓴꓽ ꓗꓪ ꓠꓬ ꓬꓲ ꓙꓵꓽ ꓠꓬꓲꓸ ꓕꓲ ꓟꓲ ꓠꓯ ꓠꓬ ꓬꓲ ꓛꓲ ꓒꓯꓹ ꓕꓳꓼ ꓕꓲ ꓕꓲ ꓪꓴꓻ ꓕꓲ ꓣꓳ ꓟ ꓠꓲ ꓮ ꓡꓲ ꓡꓳꓸ ꓙ ꓠꓬꓲ ꓕꓽ ꓠꓲꓹ ꓪꓴꓽ ꓓꓴ ꓔꓲ ꓥ꓿ ꓟ-ꓕꓲ-ꓕꓳ ꓶ 10 ꓕꓱ 30 ꓝꓲꓸ ꓗꓪ ꓡꓳꓸ ꓠꓬꓲ ꓕꓯ ꓠꓬ ꓠꓴ ꓪꓽ ꓪꓴꓸ ꓞꓱꓻ ꓙꓲˍ ꓟꓲ ꓪꓴ-ꓢ ꓡꓰ ꓵ ꓔ ꓪ ꓐꓯ ꓕꓯ ꓥ ꓠꓲ ꓠꓴ ꓔꓯ ꓗꓪꓽ ꓫꓵˍ ꓟ ꓠꓬ ꓐꓲ ꓐꓲ ꓜꓲꓼ ꓜꓲꓼ ꓒ ꓐꓲ ꓒ ꓜꓲꓼ ꓮꓽ ꓙꓵ ꓗꓪꓽ ꓫꓵꓽ ꓔꓬ ꓥ ꓐꓯˍ ꓟ ꓬꓲ ꓟꓸ ꓟꓲꓽ ꓥ꓿ ꓪꓴ-ꓢ ꓕꓱ ꓪꓴꓻ ꓕꓲ ꓟ ꓟ ꓠꓲ ꓗꓪꓽ ꓫꓵꓽ ꓔꓬ ꓕꓯ ꓠꓽ ꓠꓲ ꓠꓲꓹ ꓗꓪꓽ ꓫꓵ ꓓꓴ ꓥꓳ꓿ ꓟꓲ ꓠꓯ ꓗꓪ ꓪꓴꓽ ꓧꓶ ꓓꓴ ꓓꓵꓽ ꓙꓽ ꓪꓴꓽ ꓧꓶ ꓓꓴ ꓬꓲ ꓫꓵꓽ ꓬꓲ ꓙꓵꓽ ꓶꓻ ꓡꓲꓽ ꓕꓲ ꓧꓪꓹ ꓧꓪꓹ ꓟꓯꓻ ꓠ ꓗꓷ ꓡꓰˍ ꓥ ꓟꓲ ꓮ ꓡꓲ ꓟꓯꓻ ꓡꓰ ꓟꓯꓻ ꓪꓴ-ꓢ ꓠꓯꓸꓼ ꓗꓪ ꓠꓲꓹ ꓪꓴꓽ ꓪꓴꓽˍ ꓡꓰ ꓦ ꓡꓱ ꓐꓳ ꓐꓳˍ ꓡꓰ ꓮ ꓡꓲ ꓥ ꓟꓲ ꓪꓴ-ꓢ ꓗꓪ ꓐꓰ ꓔ ꓑꓳꓸ ꓙꓲ ꓡ ꓢꓲ ꓠꓲ ꓠꓱꓸ ꓐꓯꓼ ꓕꓲ ꓣꓳ ꓪꓴ-ꓢ ꓡꓰ ꓔꓳꓸ ꓫꓵꓽ ꓕꓲ ꓣꓳ ꓮ ꓗꓪ ꓡꓰ ꓟꓽ ꓙꓳ꓿ ꓟꓴꓽ ꓗꓪ ꓚꓰꓼ ꓡꓰ ꓟꓴ ꓬꓲ ꓠꓲ ꓚꓰꓼ ꓣꓳ ꓐꓱ ꓶ ꓫꓵꓻ ꓡꓰ ꓬꓲ ꓫꓵꓻ ꓙ ꓕꓱ ꓠꓬ ꓛꓲ ꓠꓵ ꓡꓰ ꓙꓳ ꓪꓴꓽ ꓡꓰ ꓪꓴꓽ ꓪꓽ ꓡꓰ ꓪꓽ ꓠꓬꓲ ꓫꓵꓽ ꓬꓲ ꓡꓯꓼ ꓒꓯꓹ ꓠꓯꓸꓼ ꓗꓪ ꓐꓰ ꓓꓳ ꓡ ꓢꓲ ꓠꓱꓸ ꓐꓯꓼ ꓕꓲ ꓣꓳ ꓡꓯꓼ ꓒꓯꓹ ꓗꓪ ꓦ ꓡꓱ ꓐꓳ ꓖꓳ ꓕꓲ ꓟ ꓡꓰ ꓟꓽ ꓙꓳ ꓟ ꓑꓶꓸ ꓓꓴ ꓪꓴ-ꓢ ꓔꓯ ꓠꓬ ꓪꓽ ꓥꓳ ꓟ ꓓꓰꓽ ꓬꓰ ꓠ ꓔ ꓥ ꓐꓯ ꓓꓴ ꓟ ꓮꓳ ꓟ ꓠꓬ ꓬꓲ ꓪꓴꓸ ꓕꓲ ꓘꓶꓽ ꓥ꓿ ꓠꓬꓲꓽ ꓘꓶꓽ ꓕꓲ ꓘꓶꓽ ꓗꓪ ꓠꓬ ꓪꓴ-ꓢ ꓔꓯ ꓪꓽ ꓢꓴ ꓔꓯ ꓟꓳꓸ ꓡꓳꓸ ꓠꓬꓹ ꓕꓯ ꓕꓱ ꓡꓱ ꓥꓳ꓿ ꓗꓸ ꓓꓴ ꓔꓯ ꓟꓽ ꓑꓰꓹ ꓐꓯˍ ꓟ ꓕꓱ ꓟ ꓠꓽ ꓠꓲ ꓪꓴ-ꓢ ꓔꓯ ꓟꓽ ꓔꓳꓹ ꓡꓯꓽ ꓘꓳ ꓟꓽ ꓙꓱ ꓡꓯꓽ ꓘꓳ ꓐꓯˍ ꓟ ꓬꓲ ꓟꓸ ꓟꓲꓽ ꓥ ꓪ ꓥ꓿ ꓗꓸ ꓓꓴ ꓔꓯ ꓟꓽ ꓑꓰꓹ ꓠꓬ ꓪꓴ-ꓢ ꓔꓯ ꓟꓽ ꓔꓶ ꓡꓯꓽ ꓘꓳ ꓟꓽ ꓡꓯꓼ ꓧꓹ ꓟꓽ ꓒꓳꓹ ꓔꓳꓹˍ ꓟ ꓠꓬ ꓪꓴ-ꓢ ꓔꓯ ꓟꓽ ꓑꓰꓹ ꓔ ꓟ ꓥ ꓪ꓿ ꓕꓱ ꓡꓱ ꓟ ꓠꓬ ꓮ ꓡꓲ ꓫꓵꓽ ꓥ ꓐꓯ ꓕꓯ ꓪꓴ-ꓢ ꓡꓯ ꓘꓶꓽ ꓔꓯ ꓠ ꓠꓹ ꓢꓲ ꓠꓲ ꓑ ꓙꓽ ꓟꓶˍ ꓟ ꓐꓰ ꓕꓲ ꓡꓰ ꓣꓳ ꓠꓲꓹ ꓟ ꓡꓶꓸ ꓙˍ ꓟ ꓒꓵꓽ ꓛꓳ ꓙˍ ꓟ ꓠꓬ ꓪꓴ-ꓢ ꓔꓯ ꓪꓽˍ ꓟ ꓕꓱ ꓟ ꓥꓳ꓿ ꓪꓴ-ꓢ ꓝꓲˍ ꓟ ꓡꓰ ꓐꓰ ꓣꓳ ꓬꓰ ꓙˍ ꓟ ꓪꓴ-ꓢ ꓔꓯ ꓠꓲꓹ ꓟ ꓟꓽ ꓫꓸ ꓡꓰ ꓝꓲˍ ꓟ ꓢꓲꓽ ꓫꓬ ꓟ ꓔꓯ ꓠꓲꓹ ꓟ ꓗꓹ ꓟꓽ ꓛꓵꓽ ꓟꓽ ꓗꓷ ꓡꓰ ꓝꓲˍ ꓟ ꓠꓬ ꓪꓴ-ꓢ ꓔꓯ ꓪꓽˍ ꓟ ꓚꓰꓼ ꓢꓴ ꓪꓴ-ꓢ ꓕꓲ ꓛꓱꓽ ꓗꓪ ꓦꓰꓼ ꓔꓬ ꓢꓲ ꓪꓴ-ꓢ ꓠꓯꓸꓼ ꓗꓪ ꓪꓰ ꓡꓯꓼ ꓒꓯꓹ ꓗꓪ ꓔꓬ ꓟ ꓥ ꓪ꓿ ꓕꓱ ꓗꓪ ꓮꓽ ꓠꓱ ꓗꓪ ꓟ ꓡ ꓞꓳ ꓐꓴ ꓔꓯ ꓡꓳꓸ ꓠꓬꓹ ꓕꓯ ꓬꓲ ꓖꓳ ꓡꓱ ꓡꓳꓸ ꓟꓳ ꓓ ꓥ꓿ ꓧꓶꓹ ꓫꓵ ꓧꓶꓹ ꓬꓯꓼ ꓐꓯˍ ꓟ ꓕꓱ ꓟ ꓠꓬ ꓠꓬꓲꓽ ꓪ ꓔꓲ ꓕꓳ ꓶ 18 ꓕꓱ 5 ꓝꓲꓸ ꓗꓪ ꓪꓴ-ꓢ ꓔꓯˍ ꓡꓰ ꓠ ꓠꓹ ꓢꓴ ꓦ ꓡꓱ ꓐꓳ ꓢꓴ ꓠꓬꓲꓽ ꓪ ꓔꓲ 18 ꓕꓱ 5 ꓝꓲꓸ ꓗꓪ ꓬꓴ-ꓔ ꓪ ꓔꓲ ꓗꓳꓸ ꓡꓳ ꓗꓪ ꓧꓶꓹ ꓫꓵ ꓧꓶꓹ ꓬꓯꓼ ꓡꓰ ꓐꓰ ꓬꓲ-ꓢꓷ-ꓡꓰ ꓐꓴ ꓬꓰ ꓧꓳꓽ ꓧꓪꓽ ꓪꓴ-ꓢ ꓔꓯ ꓦ ꓡꓱ ꓐꓳ ꓢꓴ ꓠꓬ ꓧꓶꓸ ꓕꓯˍ ꓟꓲ ꓟꓽ ꓙꓳ ꓪ꓾ ꓗꓸ ꓠꓯꓸˍ ꓟꓲ ꓟꓽ ꓙꓳˍ ꓙꓳ꓿ ꓧꓶꓸ ꓕꓯ ꓡꓰ ꓟꓽ ꓙꓳ꓾ ꓗꓸ ꓠꓯꓸ ꓡꓰ ꓟꓽ ꓙꓳ꓿ ꓪꓴꓸ ꓠꓬꓲ ꓛꓲ ꓧꓶꓹ ꓫꓵ ꓧꓶꓹ ꓬꓯꓼ ꓐꓯˍ ꓟ ꓬꓴ-ꓔ ꓪ ꓔꓲ ꓕꓱ ꓟ ꓖꓳ ꓡꓱ ꓪꓴ-ꓢ ꓐꓰ ꓠꓷꓼ ꓞꓹ ꓢꓴ꓾ ꓪꓴ-ꓢ ꓐꓰ ꓔ ꓞꓹ ꓢꓴ꓾ ꓪꓴ-ꓢ ꓐꓰ ꓪꓽ ꓞꓹ ꓢꓴ ꓠꓬ ꓕꓱ ꓕꓲ ꓣꓳ ꓟ ꓥ ꓙꓳ꓿ ꓖꓳ ꓡꓱ ꓥ ꓟ ꓑꓶꓸ ꓓꓴ ꓗꓸ ꓠꓯꓸ ꓟꓶ ꓙ ꓙ ꓡꓳ ꓬꓲ ꓕꓯ ꓬꓲ ꓫꓵꓻ ꓦꓬꓼ ꓠꓬꓲ ꓛꓲ ꓡ ꓪ꓿ ꓟꓷꓽ ꓠꓷꓹ ꓝꓸ ꓢꓴ ꓬꓲ-ꓢ-ꓬ ꓡꓰ ꓥ ꓟꓲ ꓐꓯ ꓖꓶ ꓢꓲ ꓪ ꓔꓲꓳ꓾ ꓠꓴ ꓠꓯꓹ ꓘꓹ ꓛꓬ ꓗꓪ ꓐꓰ ꓔꓴ ꓡ ꓟꓽ ꓓ ꓪ꓿ ꓮ ꓟꓶ ꓠꓽ ꓠꓲ ꓠꓴ ꓫꓵꓻ ꓓꓴˍ ꓓꓰꓽ ꓥꓳ꓿ ꓪꓴ-ꓢ ꓕꓱ ꓡꓱ ꓐꓯˍ ꓥ꓾ ꓠꓴ ꓬꓲ ꓝꓲꓸ ꓟ ꓑꓲꓺꓳ꓿ ꓖꓳ ꓡꓱ ꓠꓬꓲ ꓠꓴ ꓦꓲ ꓗꓪ ꓔꓬ ꓟ ꓢꓲꓽ ꓒ ꓢꓲꓽ ꓟ ꓐꓴ ꓥ ꓡ꓾ ꓠꓴ ꓤ ꓠꓴ ꓠꓲ ꓐꓴ ꓥ ꓡ꓾ ꓕꓱ ꓡꓱ ꓫꓵꓽ ꓔꓯ ꓫꓸ ꓪ ꓟ ꓬꓲ ꓜꓲꓼ ꓐꓰ ꓟꓸ ꓔꓲ ꓮ ꓡꓲ ꓥ ꓟꓲ ꓫꓵꓻ ꓓꓴˍ ꓡꓰ ꓥꓳ ꓐꓯ ꓖꓶˍ ꓕꓯ ꓬꓲ ꓪꓴ-ꓢ ꓔꓯ ꓐꓯˍ ꓟ ꓠꓬ ꓮ ꓐꓶ ꓕꓲ ꓑꓹ ꓔꓯ ꓫꓵꓻ ꓖꓶ ꓫꓵꓻ ꓟꓽ ꓓꓳ꓿ ꓮ ꓡꓲ ꓤ ꓖꓶ ꓠꓲ ꓮ ꓔꓯ ꓤ ꓔꓲ ꓢꓯꓸ ꓔꓬ ꓝꓲ ꓢꓲꓽ ꓡꓯ ꓐꓯ ꓠꓴ ꓟ ꓬꓲ ꓮ ꓡꓲ ꓘꓴ ꓠꓬꓹ ꓡꓰ ꓟꓽ ꓢꓷ꓿ ꓖꓳ ꓕꓯ ꓟꓷꓽ ꓠꓷꓹ ꓝꓸ ꓢꓴ ꓡꓽ ꓙꓳ ꓓꓰ ꓗꓪ ꓛꓲ ꓕꓯ꓾ ꓪ ꓔꓲ ꓡꓽ ꓙꓳ ꓓꓰ ꓗꓪ ꓛꓲ ꓕꓯ ꓪꓴ-ꓢ ꓡꓰ ꓐꓯ ꓢꓲ ꓠꓲ ꓡꓻ ꓬꓲ ꓢꓲ ꓥ ꓤ ꓧꓷꓹ ꓫꓵ ꓧꓷꓹ ꓬꓯꓼ ꓔꓯ ꓕꓱ ꓡꓱ ꓐꓯ ꓖꓶ꓾ ꓠꓴ ꓜꓶꓻ ꓔꓯ 15 ꓘꓳꓼ ꓫꓵꓻ ꓖꓶˍ ꓥꓳ ꓕꓱ ꓡꓱ ꓐꓯ ꓖꓶ ꓐꓯ ꓕꓯ ꓕꓲ ꓑꓹ ꓠꓲ ꓪꓴ-ꓢ ꓡꓰ 15 ꓘꓳꓼ ꓫꓵꓻ ꓩꓴ ꓡ꓿ ꓮ ꓡꓲꓳ ꓐꓯ ꓠꓬ ꓪ ꓔꓲ ꓧꓷꓹ ꓫꓵ ꓧꓷꓹ ꓬꓯꓼ ꓠꓬ ꓪꓴ-ꓢ ꓔꓯ ꓠꓷꓼ ꓞꓹ ꓢꓴ꓾ ꓬꓲ ꓔꓯ ꓬꓲ ꓐꓰ ꓪꓽ ꓔꓬ ꓢꓴ꓾ ꓪꓴ-ꓢ ꓠꓯꓸꓼ ꓗꓪ ꓔꓬ ꓢꓴ꓾ ꓪꓴ-ꓢ ꓔꓯ ꓠꓲꓹ ꓟ ꓟꓽ ꓫꓸ ꓡꓰ ꓝꓲ ꓢꓴ ꓕꓱ ꓕꓲ ꓣꓳ ꓟ ꓥ ꓕꓯ ꓪꓴ-ꓢ ꓥ ꓟꓲ ꓬꓲ ꓠꓲꓹ ꓘꓪ ꓟꓽ ꓫꓵ ꓕꓯ ꓠꓲꓹ ꓘꓪ ꓫꓵ ꓡꓰ ꓗꓪ ꓛꓲ ꓬꓲ ꓔꓯ ꓢꓯꓸ ꓔꓬ ꓝꓲ ꓫꓵ ꓬꓲ ꓟꓸ ꓟꓲ ꓟ ꓕꓱ ꓡꓱ ꓙꓳˍ ꓐꓷ꓿ ꓖꓳ ꓡꓱ ꓥ ꓟ ꓑꓶꓸ ꓓꓴ ꓪꓴ-ꓢ ꓔꓯ ꓪꓽˍ ꓟ ꓠꓬ ꓙꓲ ꓖꓴ ꓙꓳ ꓓꓴ ꓓꓽ ꓟ ꓢꓯꓼ ꓟꓬ ꓡꓰ ꓝꓸ ꓟꓶ ꓟꓲ ꓠꓯ ꓗꓪ ꓡꓰ ꓗꓹ ꓛꓲ ꓪ ꓕꓱ ꓡꓱ ꓫꓵꓽ ꓥ ꓐꓷ꓿ ꓮꓽ ꓠꓱ ꓗꓪ ꓪꓴ-ꓢ ꓔꓯ ꓪꓽ ꓢꓴ ꓠꓬ ꓠꓴꓽ ꓪꓽ ꓕꓲ ꓣꓳ ꓙꓳˍ ꓐꓷ꓿ ꓬꓲ ꓚꓰꓹ ꓪꓴꓸ ꓕꓳ ꓶ 6 ꓕꓱ 10 ꓝꓲꓸ 7 ꓕꓱ 1 ꓝꓲꓸ ꓗꓪ ꓐꓯ ꓠꓬ ꓠꓴꓽ ꓪꓽ ꓙꓳˍ ꓥ꓿ ꓖꓳ ꓡꓱ ꓥ ꓟꓲ ꓕꓱ ꓗꓪ ꓡꓳꓸ ꓠꓬꓹ ꓕꓯ ꓠꓴꓽ ꓪꓽ ꓠꓬ ꓦꓲ-ꓡꓲ ꓓꓽ ꓟ ꓗꓪ ꓐꓰ ꓓꓳ ꓡ ꓗꓸ ꓠꓯꓸ 350 ꓘꓳꓼ ꓢꓯꓸ ꓔꓬ ꓥ ꓙꓳ꓿ ꓕꓲ ꓕꓲ ꓙꓶꓻ ꓢꓴ ꓮꓽ ꓙꓵ ꓠꓬ ꓠꓯ ꓣꓱꓽ ꓟꓲꓽ ꓪꓴꓽ ꓟꓶ ꓢꓲ ꓠꓲ ꓮꓽ ꓙꓵ ꓫꓵ ꓖꓳ ꓡꓱ ꓫꓵꓻ ꓖꓴ ꓡꓰˍ ꓟ ꓤ ꓟꓶ ꓠꓬꓲ ꓠꓯꓸꓼ ꓗꓪ ꓗꓸ ꓠꓯꓸ ꓦꓲ ꓡꓲ ꓗꓪ ꓐꓰ ꓕꓲ ꓘꓳꓼ ꓡꓳꓼ ꓕꓽ ꓢꓲ ꓓꓳ ꓡ ꓕꓯ ꓞꓳ ꓛꓳ ꓪꓽ ꓛꓳ ꓢꓰꓹ ꓪ꓿ ꓖꓳ ꓡꓱ ꓥ ꓟꓲ ꓠꓴꓽ ꓪꓽ ꓔꓯ ꓠꓬ ꓪꓴ-ꓢ ꓡꓰ 350 ꓘꓳꓼ꓾ ꓮꓽ ꓙꓵ ꓠꓬ 950 ꓘꓳꓼ꓾ ꓠꓴꓽ ꓪꓽ ꓬꓲ ꓜꓶꓻ ꓠꓬ 950 ꓘꓳꓼ ꓕꓱ ꓡꓱ ꓢꓯꓸ ꓔꓬ꓿ ꓪꓴ-ꓢ ꓔꓯ ꓪꓽˍ ꓟ ꓠꓽ꓾ ꓪꓴ-ꓢ ꓐꓰ ꓔ ꓔꓬ ꓟ ꓠꓽ꓾ ꓧꓪꓽ ꓖꓳ ꓓꓱ ꓟꓲ ꓠꓯ ꓗꓪ ꓡꓰ ꓠꓲ ꓠꓲꓹ ꓗꓪ ꓫꓵ ꓓꓴ ꓔꓲ ꓥ꓿ ꓮ ꓡꓲꓳ ꓐꓯ ꓠꓬ ꓟꓴꓽ ꓖꓪ ꓕꓳ ꓶ 91 ꓕꓱ 16 ꓝꓲꓸ ꓗꓪ ꓐꓯˍ ꓕꓯ ꓙꓵꓻ ꓫꓬꓹ ꓢꓴ ꓔꓯ ꓠꓬ ꓥꓪ ꓡꓰ ꓬꓲ ꓔꓯ ꓜꓶꓻ ꓫꓵˍ ꓟ ꓡꓰ ꓠꓲꓹ ꓗꓪ ꓫꓵ ꓡꓰ ꓝꓲˍ ꓥꓳ ꓐꓰ ꓐꓳ ꓔ ꓢꓰꓽ ꓥ꓿ ꓖꓳ ꓡꓱ ꓠꓬꓲ ꓪꓴꓸ ꓟ ꓠꓬ ꓙꓲ ꓖꓴ ꓙꓳ ꓐꓷ꓿ ꓮꓽ ꓢꓳ ꓑ ꓪꓴ-ꓢ ꓔꓯ ꓑꓲꓹ ꓡꓯꓽ ꓘꓳ ꓢꓴ꓾ ꓪꓴ-ꓢ ꓔꓯ ꓗ ꓠꓯ ꓔꓶ ꓡꓯꓽ ꓘꓳ ꓢꓴ꓾ ꓜꓱꓻ ꓡꓯꓽ ꓘꓳ ꓢꓴ ꓕꓲ ꓣꓳ ꓟ ꓠꓬ ꓘꓳ ꓣ ꓐꓴ꓾ ꓓꓯ ꓕꓱ ꓠ ꓐꓴ꓾ ꓮ ꓐꓲ ꓣꓳ ꓟꓶ ꓐꓴ ꓑ ꓫꓬꓼ ꓵ 16 ꓕꓱ ꓗꓪ ꓜꓱꓻ ꓡꓯꓽ ꓘꓳ ꓕꓯ ꓟꓲ ꓠꓯ ꓟꓷꓽ ꓠꓷꓹ ꓧꓽ ꓡ ꓢꓲ ꓕꓲ ꓦꓲ ꓕꓲ ꓑꓱ ꓮꓽ ꓙꓵ ꓖꓴ ꓙꓴ ꓠꓲꓹ ꓫꓵ ꓮꓽ ꓙꓵ ꓢꓯꓸ ꓢꓯꓸ ꓡꓰ ꓖꓳ ꓓꓱ ꓬꓰ ꓥ꓿ ꓟꓳ-ꓫꓲ ꓦꓬꓼ ꓠꓬꓲ ꓗꓪ ꓥ ꓟꓲ ꓕꓱ ꓡꓱ ꓔ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓚꓵꓸ ꓔ ꓠ ꓗꓹ ꓟ ꓠꓬ ꓮꓸ ꓫꓵ ꓥ ꓐꓯ ꓕꓯ ꓪꓴ-ꓢ ꓟꓽ ꓠꓲꓹ ꓒꓴˍ ꓟ ꓕꓲ ꓚꓱꓹ ꓗꓪ ꓥꓪ ꓟꓽ ꓦꓰꓼ꓿ ꓮ ꓡꓲ ꓥ ꓟꓲ ꓥꓪ ꓠꓽ ꓪꓴ-ꓢ ꓮꓸ ꓟꓲꓽ ꓪꓴ-ꓢ ꓬꓲ ꓤ ꓬꓲ ꓠꓵ ꓥ ꓟ ꓑꓶꓸ ꓓꓴ ꓪꓴ-ꓢ ꓕꓲ ꓛꓱꓽ ꓗꓪ ꓔꓲ꓾ ꓪꓴ-ꓢ ꓗꓹ ꓛꓲˍ ꓟ ꓗꓪ ꓔꓲ꓾ ꓪꓴ-ꓢ ꓠꓲꓹ ꓟ ꓢꓽˍ ꓟ ꓠꓯꓸꓼ ꓗꓪ ꓔꓲ ꓔꓬ ꓓꓴ ꓥ꓿ ꓥ ꓦꓰꓼ ꓖꓴ ꓠꓽ ꓠꓲ ꓪꓴ-ꓢ ꓕꓲ ꓛꓱꓽ ꓗꓪ ꓦꓰꓼ ꓓꓴ ꓥ꓿ ꓟꓯꓼ ꓟ ꓔꓯ ꓟꓳꓸ ꓓꓵ ꓬꓲ ꓜꓲꓽ ꓚꓲꓸ ꓔ ꓢꓲ ꓠꓲ ꓮꓸ ꓫꓵ ꓔꓳ ꓡꓰ ꓔꓳ ꓜꓳꓽ ꓮ ꓡꓲ ꓒꓬꓱꓽ ꓡꓰ ꓒꓬꓱꓽ ꓥ ꓠꓽ ꓪꓴ-ꓢ ꓤ ꓠꓱ ꓔꓲ ꓥ꓿ ꓪꓴ-ꓢ ꓠꓲꓹ ꓟ ꓫꓸ ꓡꓰ ꓚꓱꓹ꓾ ꓢꓲ ꓒꓽ ꓬꓰ-ꓢꓴ ꓠꓲꓹ ꓟ ꓠ ꓡꓰ ꓚꓱꓹ ꓠꓬ ꓥꓪ ꓠꓲ ꓟꓽ ꓬꓰ꓿ ꓮ ꓡꓲ ꓥ ꓟꓲ ꓐꓹ ꓐ ꓪꓴ-ꓢ ꓥꓪ ꓖꓳ ꓓꓱ ꓔꓯ ꓠꓴ ꓙꓲꓽ ꓙ ꓡꓯ꓾ ꓠꓴ ꓠꓲꓹ ꓒꓴˍ ꓟ ꓠꓯꓸꓼ ꓗꓪ ꓓꓰꓽ ꓥꓪ ꓜꓶꓻ ꓗꓪ ꓠꓬ ꓕꓱ ꓡꓱ ꓢꓯꓸ ꓔꓬ ꓓꓴ ꓥ꓿ ꓣꓳ ꓕꓱ ꓡꓱ ꓔꓶ ꓙꓱꓼ ꓟ ꓕꓱ ꓡꓱ ꓔꓶ ꓔ ꓢꓲ ꓠꓲ ꓓꓵꓽ ꓙꓽ ꓢꓲ ꓪꓴ-ꓢ ꓔꓯˍ ꓟꓲ ꓡꓯꓼ ꓙꓱ꓾ ꓚꓲ ꓛꓬ ꓟꓲ ꓠꓲꓹ ꓟ ꓡꓶꓸ꓾ ꓚꓲ ꓛꓬ ꓟꓲ ꓢꓯꓼ ꓕꓵꓼ꓾ ꓪꓴ-ꓢ ꓔꓯˍ ꓟꓲ ꓪꓽ ꓘꓴ ꓕꓽ ꓣꓳ ꓐ ꓡ ꓥꓳ꓿ ꓥ ꓠꓲꓹ ꓡꓱ ꓩꓴ ꓓꓴ ꓥ ꓐꓯ ꓕꓯ ꓠꓲ ꓥꓪ ꓐꓯ ꓗꓷ ꓟ ꓑꓶꓸ ꓓꓴ ꓮꓽ ꓙꓵ ꓞꓳ ꓪꓰ ꓓꓴ ꓥ꓿ ꓥꓪ ꓢꓯꓼ ꓗꓪ ꓐꓰ ꓬꓰ ꓟꓽ ꓐ ꓡ꓿ ꓐꓹ ꓐ ꓪꓴ-ꓢ ꓠꓴ ꓗꓪ ꓐꓰ ꓥꓪ ꓔꓯ ꓬꓰ ꓙ ꓢꓲ ꓠꓲ ꓥꓪ ꓜꓶꓻ ꓦꓬꓼ ꓠꓬꓲ ꓗꓪ ꓠꓴ ꓔꓯ ꓠꓲꓹ ꓟ ꓟꓽ ꓫꓸ ꓡꓰ ꓠꓹ ꓟ꓾ ꓠꓴ ꓗꓹ ꓟꓽ ꓛꓵꓽ ꓫꓵꓽ ꓟꓽ ꓬꓰ ꓪ ꓠꓹ ꓟ ꓥꓪ ꓖꓳ ꓓꓱ ꓔꓯ ꓙꓵꓽ ꓙ ꓡꓯ ꓐꓯ ꓓꓴ ꓟ ꓣꓳꓽ ꓟꓲ ꓕꓱ ꓡꓱ ꓡꓯꓼ ꓙꓱ꓿ ꓪꓴꓸ ꓕꓽ ꓠꓬ ꓪꓴ-ꓢ ꓕꓲ ꓛꓱꓽ ꓗꓪ ꓦꓰꓼ ꓔꓬ ꓢꓴ ꓧꓪꓸ ꓡꓰ ꓢꓴ ꓢꓯꓼ ꓙꓳ ꓪꓽ ꓠꓬꓲ ꓒ ꓓꓽ ꓟ ꓕꓲ ꓛꓱꓽ ꓗꓪ ꓦꓰꓼ ꓔꓬ ꓕꓯ ꓕꓱ ꓗꓪ ꓠꓲꓽ ꓪ ꓔꓲ ꓮ ꓠꓬ ꓤ ꓡꓰ ꓤ ꓘꓹ ꓮꓽ ꓔꓳˍ ꓡꓰ ꓤ ꓘꓹ ꓥꓳ꓿ ꓮ ꓠꓬ ꓢꓯꓼ ꓡꓰ ꓢꓯꓼ ꓮꓽ ꓔꓳˍ ꓡꓰ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓪꓴ-ꓢ ꓕꓲ ꓛꓱꓽ ꓗꓪ ꓦꓰꓼ ꓠꓹ ꓟ꓾ ꓪꓴ-ꓢ ꓟꓽ ꓠꓲꓹ ꓒꓴˍ ꓟ꓾ ꓪꓴ-ꓢ ꓟꓽ ꓠꓲꓹ ꓫꓵˍ ꓟ꓾ ꓬꓲ ꓠꓲꓹ ꓡꓶꓽ ꓟꓽ ꓥ ꓟ ꓕꓱ ꓡꓱ ꓫꓵꓽ ꓔꓳꓹ ꓡꓯꓽ ꓘꓳˍ ꓟ꓾ ꓪꓴ-ꓢ ꓔꓯ ꓗ ꓠꓯ ꓔꓶꓸˍ ꓟ ꓟꓲꓽ ꓟ ꓠꓲ ꓥꓪ ꓠꓲ ꓟꓽ ꓬꓰ ꓐꓯ ꓠꓴ ꓟ ꓮ ꓕꓯꓽ ꓟꓲ ꓓꓵꓽ ꓙ ꓦ꓿ ꓖꓳ ꓡꓱ ꓬꓰ ꓕꓯ ꓠꓬ ꓣꓳ ꓧꓪꓸ ꓡꓰ ꓚꓱꓹ ꓥ꓿ ꓟꓲꓽ ꓕꓯꓽ ꓢꓲ ꓗꓪ ꓣꓳ ꓔꓯ ꓔꓳꓹ ꓣꓳ ꓡ ꓠ ꓗꓹ ꓟ ꓬꓲ ꓫꓵꓹ ꓙꓲꓽ ꓗꓪ ꓡꓳꓸ ꓠꓬ ꓕꓯ ꓮ ꓟꓶ ꓟꓲ ꓠꓯ ꓡꓳꓹ ꓬꓰˍ ꓟ ꓦꓬꓼ ꓠꓬꓲ ꓗꓪ ꓠꓬ ꓟꓸ ꓟꓲ ꓬꓲ ꓫꓵꓹ ꓙꓲꓽ ꓟꓬꓹ ꓓꓳ ꓡ ꓕꓲ ꓣꓳ ꓟ ꓠꓽ ꓕꓱ ꓡꓱ ꓐꓯ꓾ ꓠꓬꓲꓽ ꓣꓳ ꓟ ꓠꓽ ꓕꓱ ꓡꓱ ꓐꓯ ꓢꓲ ꓕꓱ ꓡꓱ ꓗ ꓡ ꓕꓽ ꓕꓱ ꓡꓱ ꓔꓳꓹ ꓧꓳꓽ ꓠ ꓗ ꓡ ꓪ꓿ ꓠꓴ ꓐꓯ ꓓꓴ ꓟ ꓥꓪ ꓟꓽ ꓪꓽ ꓓ꓾ ꓥꓪ ꓐꓯ ꓓꓴ ꓟ ꓖꓶ ꓠꓴ ꓖꓶ ꓪꓽ ꓟꓽ ꓓ ꓕꓽ ꓕꓱ ꓡꓱ ꓜꓱꓼ ꓧꓳꓽ ꓠ ꓗ ꓡꓳ ꓥ꓿ ꓟꓸ ꓟꓲ ꓝꓲꓸ ꓪꓴꓸ ꓠꓬꓲ ꓕꓱ ꓡꓱ ꓒꓳꓹ ꓡꓯꓽ ꓘꓳ ꓔꓳꓹ ꓡꓯꓽ ꓘꓳ ꓠ ꓗ ꓡ ꓕꓯ ꓣꓳ ꓮ ꓡꓲ ꓬꓰ ꓠ ꓔ ꓐꓯ ꓕꓯ ꓠꓲ ꓣꓳ ꓪꓴ-ꓢ ꓤ ꓠꓱ ꓐꓴ ꓠꓽ ꓔꓲ ꓔꓳ ꓕꓳ ꓶ 3 ꓕꓱ 10 ꓝꓲꓸ ꓗꓪ ꓐꓯˍ ꓟ ꓡꓰ ꓐꓰ ꓕꓲ ꓧꓪꓹ ꓠꓬꓲꓽ ꓧꓪꓹ ꓬꓲ ꓔꓯ ꓙꓽ ꓜꓲꓼ ꓡꓰ ꓠ ꓒꓶꓻ ꓟꓸ ꓖꓶ ꓢꓲ ꓠꓲ ꓬꓲ ꓟꓽ ꓠ ꓠꓹ ꓕꓽ ꓕꓽ ꓐꓯ ꓗꓹ ꓠꓬ ꓟꓽ ꓪꓴꓸ ꓓꓽ ꓠꓬꓹ ꓗꓹ ꓠꓬ ꓪꓴꓸ ꓕꓽ ꓔꓳꓹ ꓧꓳ ꓓꓴ ꓟꓽ ꓙꓳ ꓡ꓿ ꓪꓴꓸ ꓥ ꓟ ꓑꓶꓸ ꓓꓴ ꓟꓲꓽ ꓕꓯꓽ ꓢ ꓔꓳꓹ ꓠ ꓗꓹ ꓡꓳ ꓫꓵꓽ꓾ ꓔꓳꓹ ꓧꓳ ꓠ ꓗꓹ ꓡꓳ ꓫꓵꓽ꓾ ꓬꓲ ꓫꓵꓹ ꓙꓰ ꓐꓯ ꓥ ꓡꓯꓽ ꓘꓳ ꓓꓴ ꓬꓲ ꓚꓱꓹ ꓙꓳ ꓡ ꓥ ꓟꓲ ꓠꓬꓲꓸ ꓟꓲ ꓪꓴ-ꓢ ꓤ ꓠꓱ ꓐꓴ ꓠꓽ ꓪꓴꓸ ꓡꓰ ꓕꓽ ꓔꓳꓹ ꓡꓯꓽ ꓘꓳ꓿ ꓔꓳꓹ ꓡꓯꓽ ꓘꓳˍ ꓟ ꓠꓬ ꓪꓴ-ꓢ ꓗꓹ ꓛꓲ ꓓꓴ ꓟꓽ ꓥ꓿ ꓠꓴ ꓡꓰ ꓠꓲꓹ ꓟ ꓦꓶ꓾ ꓥ ꓡꓰ ꓠꓲꓹ ꓟ ꓦꓶ ꓔꓴ ꓡ꓿ ꓬꓲ ꓟꓶꓽ ꓬꓲ ꓟꓶꓽ ꓗꓪ ꓠꓽ ꓠꓲ ꓕꓱ ꓡꓱ ꓮ ꓖꓶˍ ꓟ ꓕꓳ ꓧꓳ ꓕꓽ ꓠꓴ ꓕꓲ ꓕꓳ ꓥ ꓕꓲ ꓕꓳ ꓕꓳ ꓕꓽ ꓮꓽ ꓙꓵ ꓠꓻ ꓡꓰ ꓓꓴ ꓪꓽ ꓓꓰꓽ ꓥꓳ꓿ ꓮ ꓕꓯ 2 ꓕꓲ-ꓟꓳ-ꓕꓲ-ꓪꓴ ꓕꓳ ꓶ 2 ꓕꓱ 24 ꓝꓲ ꓗꓪ ꓐꓯ ꓠꓬ ꓢꓲ ꓒꓽ ꓛꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ ꓕꓱ ꓡꓱ ꓐꓳ ꓔ꓿ ꓖꓳ ꓡꓱ ꓥ ꓪ ꓑꓶꓸ ꓓꓴ ꓟꓲꓽ ꓕꓯꓽ ꓢꓲ ꓗꓪ ꓐꓯ ꓘꓶꓽ ꓝꓲꓸ ꓪꓴꓸ ꓠꓬꓲ ꓟꓸ ꓟꓲ ꓝꓲꓸ ꓪꓴꓸ ꓠꓬꓲ ꓟꓽ ꓧꓳꓹ ꓟꓽ ꓪꓽ ꓡꓯꓽ ꓘꓳ ꓙꓳ ꓡ ꓕꓯ ꓠꓴ ꓙꓽ ꓜꓲꓼˍ ꓟ ꓬꓲ ꓔꓯ ꓐꓯ ꓖꓴ ꓟꓽ ꓠ ꓠꓹ ꓠꓬ ꓟꓽ ꓪꓴꓸ ꓠꓬꓹ ꓬꓲ ꓐꓶꓹ ꓕꓽ ꓕꓱ ꓗꓹ ꓬꓲ ꓟꓽ ꓘꓳ ꓣꓴ ꓕꓽ ꓟꓽ ꓪꓴꓸ ꓠꓬꓹ ꓪꓴꓸ ꓕꓽ ꓠꓬ ꓮꓸ ꓫꓵ ꓠꓲꓹ ꓟ ꓫꓸ ꓖꓴ ꓟꓽ ꓙꓳ꓿ ꓠꓴ ꓕꓲ ꓘꓶꓽ ꓠꓬ ꓥ ꓕꓲ ꓘꓶꓽ꓾ ꓥ ꓕꓲ ꓘꓶꓽ ꓠꓬ ꓠꓴ ꓕꓲ ꓘꓶꓽ ꓗ ꓡ ꓔꓯ ꓠꓲꓹ ꓟ ꓡꓰ ꓟꓽ ꓢ ꓧꓳ꓿ ꓠꓲꓹ ꓡꓰ ꓠꓲꓹ ꓜꓳꓽ ꓧꓳ ꓕꓱ ꓡꓱ ꓗꓷ ꓡ ꓗꓴ ꓥ꓿ ꓪꓴꓸ ꓟ ꓠꓯꓼ ꓟꓲꓽ ꓕꓯꓽ ꓢꓲ ꓗꓪ ꓪꓴ-ꓢ ꓐꓯ ꓘꓶꓽ ꓪꓴꓸ ꓠꓬꓲ ꓜꓱꓻ ꓡꓯꓽ ꓘꓳ ꓠ ꓗꓹ ꓡ ꓕꓯ ꓕꓽ ꓜꓱꓻ ꓠꓬꓹ ꓣꓳ ꓠꓬ ꓞꓳ ꓡꓰˍ ꓟ ꓡꓰ ꓐꓰ ꓣꓳ ꓠꓬ ꓔ ꓑꓳꓸ ꓮꓽ ꓙꓳ ꓙꓲ ꓩꓴ ꓡ꓿ ꓪꓴꓸ ꓟ ꓠꓬ ꓪꓴ-ꓢ ꓠꓲꓹ ꓡꓶꓽ ꓥ꓿ ꓮ ꓡꓲꓳ ꓐꓯ ꓠꓬ ꓣꓳ ꓟ ꓕꓳ ꓶ 12 ꓕꓱ 19 ꓝꓲꓸ ꓗꓪ ꓐꓯ ꓕꓯ ꓚꓲ ꓛꓬ ꓡꓰ ꓪꓽ ꓛꓴꓽ ꓕꓽ ꓝꓱꓹ ꓢꓲ ꓒꓽ ꓦꓶ ꓠꓲꓹ ꓔꓯ ꓙꓵꓻ ꓖꓶ ꓐꓰ ꓕꓱ ꓡꓱ ꓟꓸ ꓔ ꓥ꓿ ꓖꓳ ꓡꓱ ꓥ ꓟ ꓑꓶꓸ ꓓꓴ ꓟꓲꓽ ꓕꓯꓽ ꓢ ꓮ ꓡꓲ ꓒꓬꓱꓼ ꓡ ꓥ ꓟꓲ ꓠꓬꓲꓸ ꓟꓲ ꓪꓴ-ꓢ ꓐꓯ ꓘꓶ ꓕꓱ ꓡꓱ ꓠ ꓠꓹ ꓢꓲ ꓠꓲ ꓕꓱ ꓡꓱ ꓒꓵꓽ ꓛꓳˍ ꓟ ꓠꓬ ꓠꓬꓲꓸ ꓟꓲ ꓣꓳ ꓕꓱ ꓗꓪ ꓔꓬ ꓢꓴ ꓠꓬ ꓢꓲ ꓒꓽ ꓕꓲ ꓛꓱꓽ ꓗꓪ ꓦꓰꓼ ꓔꓬ ꓧꓪꓽ ꓠꓲ ꓕꓱ ꓗꓪ ꓪꓽ ꓘꓴ ꓦꓲ ꓗꓪ ꓡꓻ ꓓꓴ ꓟ ꓥꓳ꓿ ꓢꓲ ꓒꓽ ꓕꓲ ꓛꓱꓽ ꓟꓽ ꓦꓰꓼ ꓠꓬꓹ ꓕꓽ ꓠꓬꓲꓸ ꓟꓲ ꓕꓱ ꓗꓪ ꓪꓽ ꓘꓴ ꓦꓲ ꓗꓪ ꓡ ꓟꓽ ꓐ ꓡ꓿ ꓖꓳ ꓡꓱ ꓠꓬꓲ ꓣꓳ ꓕꓱ ꓡꓱ ꓡ ꓢꓲ ꓠ ꓠꓹ ꓦ ꓕꓯ ꓕꓱ ꓡꓱ ꓕꓲ ꓫꓵꓽ ꓫꓵꓽ ꓗꓪ ꓟꓸ ꓟꓲ ꓗꓪ ꓠ ꓠꓹ ꓕꓯ ꓟꓽ ꓡ ꓢꓴ ꓔꓯ ꓪꓴ-ꓢ ꓕꓲ ꓛꓱꓽ ꓟꓽ ꓦꓰꓼ ꓡ ꓢꓴ ꓔꓯ ꓛꓳꓽ ꓒꓯꓹ ꓕꓱ ꓡꓱ ꓥ꓿ ꓮꓽ ꓠꓱ ꓕꓽ ꓖꓶ ꓕꓱ ꓡꓰ ꓗꓷ ꓡꓰˍ ꓐꓷ ꓥ꓿ ꓪꓴ-ꓢ ꓚꓱꓹ ꓗꓪ ꓟꓽ ꓦꓰꓼ ꓕꓽ ꓬꓲ ꓟꓶꓽ ꓗꓪ ꓮ ꓠꓬ ꓜꓽ ꓡꓰ ꓮꓽ ꓔꓳ ꓜꓽ ꓘꓹ ꓔ ꓐꓷ ꓥ꓿ ꓮꓽ ꓔꓳ ꓕꓱ ꓡꓰ ꓞꓳ ꓡꓰ ꓡ ꓥ ꓐꓯ ꓓꓴ ꓟ ꓔꓯ ꓢꓲ ꓕꓱ ꓡꓱ ꓢꓯꓼ ꓖꓶ ꓐ ꓡ ꓠꓹ ꓟ ꓣꓳ ꓥ ꓟꓲ ꓣꓳ ꓢꓳ ꓦ ꓣꓳ ꓥ ꓟꓲ ꓛꓳ ꓔꓬ ꓕꓽ ꓢꓲ ꓢꓳ ꓔꓯ ꓖꓶ ꓟꓸ ꓖꓴ꓿ ꓣꓳ ꓖꓶ ꓟꓽ ꓛꓳ ꓢꓲ ꓠꓲ ꓢꓳ ꓔꓯ ꓟꓸ ꓥꓳ ꓐꓯ ꓠꓬ ꓦꓬꓼ ꓑ ꓢꓳ ꓠꓲ ꓐꓯ ꓡ ꓥꓳ꓿ ꓠꓯ ꓠꓴ ꓮꓽ ꓟꓲ ꓫꓵꓻ ꓟꓲ ꓕꓲ ꓠꓬꓲ ꓟꓸ ꓔ ꓠꓴ ꓟ ꓮꓸ ꓫꓵ ꓡꓰ ꓟꓸ ꓠꓬ ꓮ ꓡꓯ ꓠꓴ ꓡꓰ ꓕꓯ ꓐꓯ ꓠꓴ ꓟ ꓕꓱ ꓡꓱ ꓗꓹ ꓕꓯ ꓠꓯ ꓣꓳ ꓐꓯ ꓘꓶꓽ ꓠꓽ ꓠꓲ ꓮꓸ ꓜꓳ ꓑꓱꓽ ꓔꓯ ꓜꓲꓽ ꓘꓪ ꓪꓵꓽ ꓟ ꓠꓲ ꓓꓶꓽ ꓤ ꓡꓰ ꓓꓶꓽ ꓡꓰ ꓟꓽ ꓘꓰꓸ ꓡ ꓟ ꓡꓰ ꓐꓰ ꓗꓷ ꓡ ꓗꓴꓸ ꓥ꓿ ꓖꓳ ꓡꓱ ꓥ ꓟ ꓑꓶꓸ ꓓꓴ ꓚꓲ ꓛꓬ ꓟꓬ ꓢꓶꓽ ꓗꓪ ꓟ ꓢꓲꓹ ꓓꓱꓽ ꓧꓶꓸ ꓕꓯ ꓣꓳ ꓐꓯˍ ꓟ ꓠꓬ ꓕꓱ ꓟ ꓪꓴꓸ ꓠꓬꓲ ꓐꓯ ꓔꓬ ꓫꓬꓹ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓪꓴ-ꓢ ꓔꓯ ꓔꓳꓹ ꓟꓲꓽ ꓟ ꓕꓽ ꓬꓰ꓿ ꓪꓴ-ꓢ ꓔꓯ ꓔꓳꓹˍ ꓠꓬ ꓚꓲ ꓛꓬ ꓠꓻ ꓡꓰˍ ꓥꓳ꓿ ꓗꓸ ꓓꓴ ꓔꓯ ꓑꓬ ꓠꓬ ꓑꓰꓹ ꓢꓴ ꓟ ꓫꓳ ꓡꓰˍ ꓥꓳ꓿ ꓪꓴ-ꓢ ꓡꓲ ꓟꓽ ꓗꓷ ꓡꓰ꓿ ꓖꓳ ꓡꓱ ꓠꓬ ꓮꓽ ꓠꓱ ꓗꓪ ꓥ ꓟꓲ ꓖꓳ ꓡꓱ ꓑꓰꓹ ꓢꓴ ꓥ ꓕ ꓑꓳꓸ ꓠꓬ ꓫꓳ ꓡꓰ ꓓꓴ ꓮꓽ ꓓꓲꓽ ꓥ꓿ ꓣꓳ ꓠꓬ ꓪꓴ-ꓢ ꓔꓯ ꓪꓽ ꓢꓴ꓾ ꓪꓴ-ꓢ ꓔꓯ ꓗꓸ ꓠꓯꓸ ꓟꓽ ꓔꓶ ꓔꓶ꓾ ꓪꓴ-ꓢ ꓐꓰ ꓕꓲ ꓠꓲꓹ ꓕꓲ ꓪꓺꓼ ꓕꓱ ꓡꓱ ꓪꓴꓻ ꓡꓯꓽ ꓘꓳ ꓢꓴ꓾ ꓡꓯꓼ ꓒꓯꓹ ꓜꓱꓽ ꓢꓴ ꓬꓰ ꓡꓯ ꓐꓯ ꓢꓲ ꓠꓲ ꓢꓯꓼ ꓖꓶˍ ꓟ ꓟꓸ ꓟꓲ ꓠꓬ ꓕꓱ ꓗꓪ ꓥꓳ꓿